ꓢꓲ ꓒꓽ ꓬꓰ-ꓢꓴ ꓙꓲ-ꓢꓴ ꓠꓯꓸꓼ ꓗꓪ ꓟ ꓬꓲꓼ ꓤ ꓠꓬꓲ ꓤ ꓐꓴ꓾ ꓠꓬꓲꓸ ꓠꓬꓲ ꓶꓼ ꓓꓳ ꓫꓱꓹ ꓓꓳ ꓟꓸ ꓟꓲ ꓝꓮꓲ ꓕꓲ ꓧꓪꓹ ꓣꓳ ꓐꓱ ꓖꓶ ꓡꓯꓽ ꓘꓳ ꓟꓶ ꓠꓬꓲ ꓪꓴ-ꓢ ꓬꓯꓼ ꓛꓲ ꓕꓽ ꓘꓶꓻ ꓫꓸ ꓟꓳˍ ꓡꓳ꓿ ꓠꓬꓲꓸ ꓠꓬꓲ ꓠꓬ ꓮ ꓟꓶ ꓟꓸ ꓦꓬꓼ ꓠꓬꓲ ꓗꓪ ꓘꓳ ꓡꓱ ꓢꓳ ꓢ ꓟ ꓥ ꓟ ꓟꓸ ꓟꓲ ꓢꓳ ꓣꓴ ꓓꓴ ꓬꓰ ꓡꓯ꓿ ꓒꓲ-ꓡꓲ-ꓒꓲ ꓔꓳ ꓶ 2 ꓕꓱ 10 ꓝꓲ꓿ ꓟꓴꓽ ꓗꓪ ꓓꓯꓽ ꓢꓲ ꓗꓪ ꓔꓬ ꓢꓴ ꓐꓰ ꓟꓲ ꓠꓯ ꓗꓪ ꓔꓬ ꓢꓴ ꓐꓰ ꓟꓲ ꓠꓯ ꓠꓯꓸꓼ ꓘꓪ ꓦ ꓐꓱ ꓓꓴꓽ ꓗꓪ ꓔꓬ ꓢꓴ ꓮꓽ ꓙꓵ ꓬꓰ-ꓢꓴ ꓟꓲ ꓑꓶꓸ ꓓꓴ ꓛꓲ ꓝꓲꓸ ꓖꓶ ꓢꓲ ꓐꓹ ꓐ ꓪꓴ-ꓢ ꓔꓯ ꓟꓲ ꓓꓳꓽ ꓟꓶ ꓝꓲ ꓠꓹ ꓟ ꓬꓰ-ꓢꓴ ꓙꓲ-ꓢꓴ ꓠꓬ ꓢꓲ ꓒꓽ ꓥꓳ ꓐꓰ ꓡ ꓛꓴ ꓥ ꓔ ꓑꓳꓸ ꓬꓲ ꓠꓹ ꓟ ꓥꓳ꓿ ꓥ ꓡꓳ꓿ ꓝꓲ ꓓꓴ ꓒꓳ-ꓡꓳ ꓡꓰ ꓒꓲ-ꓡꓲ-ꓒꓲ ꓗꓪ ꓟ ꓘꓳ ꓡꓱ ꓞꓳ ꓔꓯ ꓐꓳˍ ꓟ ꓕꓳ ꓶ ꓕꓱ ꓟ ꓔꓯ ꓡꓳꓸ ꓠꓬꓲ ꓠꓬ ꓮ ꓟꓶ ꓟ ꓦꓬꓼ ꓠꓬꓲ ꓗꓪ ꓟ ꓘꓳ ꓡꓱ ꓞꓳ ꓮ ꓡꓲ ꓥ ꓟ ꓪꓴ-ꓢ ꓦ ꓡꓰ ꓬꓲ ꓔꓯ ꓖꓳ ꓟꓳꓸ ꓖꓶ ꓢꓲ ꓐꓳ ꓔ ꓟ ꓥ ꓡꓳ ꓐꓰ ꓣꓳ ꓢꓷꓸˍ ꓡꓳ꓿ ꓖꓳ ꓟ ꓬꓲ ꓐꓳ ꓔ ꓟ ꓗꓪ ꓕꓲ ꓟꓴꓽ ꓗꓪ ꓓꓯꓽ ꓢꓲ ꓗꓪ ꓔꓬ ꓢꓴ꓾ ꓠꓬꓲ ꓟꓲ ꓠꓯ ꓗꓪ ꓔꓬ ꓢꓴ꓾ ꓢ ꓟꓲ ꓠꓯ ꓠꓯꓸꓼ ꓗꓪ ꓦ ꓐꓱ ꓓꓴꓽ ꓗꓪ ꓔꓬ ꓢꓴ꓾ ꓮꓽ ꓙꓵ ꓬꓰ-ꓢꓴ ꓙꓲ-ꓢꓴ ꓟꓲ ꓔꓯ ꓢꓲ ꓒꓽ ꓥ ꓡꓳ ꓐꓰ ꓡ ꓛꓴ ꓥ ꓔ ꓑꓳꓸ ꓬꓲ ꓝꓲ ꓐꓯˍ ꓡꓳ꓿ ꓥ ꓡꓳ꓿ ꓠꓲꓹ ꓠꓵˍ ꓟ ꓬꓲꓼ ꓤ ꓠꓬꓲ ꓤ ꓐꓴ꓾ ꓮꓽ ꓠꓱ ꓟ ꓬꓲ ꓚꓰ ꓬꓲ ꓪꓴꓸ ꓗꓪ ꓟ ꓘꓳ ꓡꓱ ꓞꓳ ꓡꓰ ꓙꓲ ꓚꓱꓹ ꓟꓸ ꓬꓯꓼ ꓩꓴ ꓡ ꓟ ꓠꓬ ꓮ ꓟꓶ ꓟ ꓦꓬꓼ ꓠꓬꓲ ꓗꓪ ꓘꓳ ꓡꓱ ꓞꓳ ꓢ ꓟ ꓥ ꓟ ꓦꓬꓼ ꓠꓬꓲ ꓥ ꓡꓳ ꓐꓰ ꓙꓲˍ ꓡꓳ꓿ ꓖꓳ ꓟ ꓠꓬ ꓟꓴꓽ ꓗꓪ ꓗꓴꓷꓼ ꓙꓲ ꓫꓬꓹ ꓢꓴ ꓔꓬ ꓖꓴ ꓗꓪ ꓟ ꓘꓳ ꓡꓱ ꓞꓳ ꓕꓲ ꓟ꓾ ꓟ-ꓕꓲ-ꓔꓳ ꓶ 5 ꓕꓱ 3 ꓝꓲꓸ 10 ꓝꓲꓸ 7 ꓕꓱ 21 ꓝꓲꓸ ꓗꓪ ꓔꓬ ꓡꓳ꓿ ꓠꓬꓲ ꓟꓲ ꓠꓯ ꓗꓪ ꓟ ꓘꓳ ꓡꓱ ꓞꓳ ꓠꓬ ꓓꓶꓽ ꓡꓯꓽ ꓘꓳˍ ꓟ ꓘꓳ ꓡꓱ ꓞꓳ ꓕꓲ ꓟ ꓥ ꓡꓳ꓿ ꓖꓳ ꓟ ꓠꓬ ꓟ-ꓕꓲ-ꓔꓳ ꓶ 16 ꓕꓱ 18 ꓝꓲꓸ ꓐꓰ 19 ꓝꓲꓸ ꓗꓪ ꓔꓬ ꓡꓳ꓿ ꓢ ꓦ ꓐꓱ ꓓꓴꓽ ꓑꓱ-ꓣꓳ-ꓖ-ꓓꓴ-ꓣꓲ-ꓪꓴ ꓫꓸ ꓙꓵ ꓔꓬ ꓟ ꓘꓳ ꓡꓱ ꓞꓳ ꓐꓯˍ ꓡꓳ꓿ ꓖꓳ ꓟ ꓠꓬ ꓡꓴꓽ ꓘꓹ ꓔꓳ ꓶ 23 ꓕꓱ 43 ꓝꓲꓸ꓾ ꓒꓲ-ꓡꓲ-ꓒꓲ ꓔꓳ ꓶ 2 ꓕꓱ 10 ꓝꓲꓸ꓾ ꓢꓲ ꓒꓽ ꓟꓽ ꓬꓯꓼ ꓡ ꓕ ꓑꓳꓸ ꓘꓳ ꓡꓱ ꓞꓳ ꓕꓱ ꓢ ꓟ ꓟ ꓙꓳ ꓞꓹ ꓥꓳ꓿ ꓢꓲ ꓒꓽ ꓬꓯꓼ ꓡ ꓗꓸ ꓠꓯꓸ ꓟꓴꓽ ꓗꓪ ꓗꓴꓷꓼ ꓗꓪ ꓘꓳ ꓡꓱ ꓞꓳ ꓕꓲ ꓟ ꓡꓰ ꓒꓬꓱꓼ ꓬꓰˍ ꓥꓳ ꓐꓯˍ ꓡꓳ꓿ ꓮ ꓟꓶ ꓝꓮꓲ ꓕꓲ ꓧꓪꓹ ꓗꓪ ꓟꓴ ꓗꓴꓷꓼ ꓗꓴꓷꓼ ꓐꓰ ꓟꓲ ꓠꓯ ꓗꓪ ꓟ ꓘꓳ ꓣꓴ ꓢꓴ ꓐꓱ ꓓꓴꓽ ꓦ ꓐꓱ ꓓꓴꓽ ꓗꓪ ꓟ ꓘꓳ ꓣꓴ ꓢꓴ ꓟꓸ ꓟꓲ ꓝꓮꓲ ꓒꓶꓻ ꓟꓸ ꓖꓴ ꓓꓴ ꓥꓳ꓿ ꓮꓽ ꓙꓵ ꓢꓴ ꓢꓳ ꓣꓴ ꓠ ꓠꓹ ꓓꓴ ꓬꓰ ꓡꓯ ꓧꓪꓸ ꓧꓪ ꓔꓬ꓿